ꓕꓲ ꓟꓵ ꓕꓲ ꓟꓽ ꓗꓪ ꓔꓬ ꓟ ꓠꓲꓹ ꓠꓹ ꓟ ꓮ ꓐ ꓮ ꓟ ꓬꓲꓼ ꓙꓽ ꓠꓬꓲ ꓙ ꓐꓴ ꓮꓽ ꓙꓵ ꓢꓴ ꓔꓯ ꓠꓬꓲꓸ ꓠꓬꓲ ꓝꓮꓲ ꓕꓲ ꓧꓶꓽ ꓧꓪꓸ ꓧꓪ ꓐꓰ ꓐꓯ ꓩꓴ ꓡ ꓥꓳ꓿ ꓠꓬꓲꓸ ꓠꓬꓲ ꓥꓪ ꓢꓷꓸ ꓙ ꓟꓳ ꓙ ꓠꓲꓹ ꓫꓵˍ ꓟ ꓠꓬ ꓢꓷꓸ ꓠꓲꓹ ꓢꓳꓸˍ ꓟ ꓕꓲ ꓙꓵꓹ ꓗꓪ ꓐꓯ ꓟ ꓕꓲ ꓓꓵ ꓒꓳꓹ ꓗꓪ ꓐꓰ ꓢꓷꓸ ꓙ ꓟꓳ ꓙ ꓩꓴ ꓡ ꓥꓳ꓿ ꓢꓷꓸ ꓠꓲꓹ ꓢꓳꓸ ꓣꓴˍ ꓟ ꓕꓲ ꓙꓵꓹ ꓗꓪ ꓞꓲꓼ ꓪꓴꓽ ꓞꓲꓼ ꓣꓳ ꓟꓽ ꓐꓯ ꓔ ꓥ ꓡ ꓐꓰ ꓥ ꓟꓲ ꓢꓷꓸ ꓠꓲꓹ ꓢꓳꓸ ꓣꓴ ꓓꓴ ꓮꓽ ꓘꓶꓸ ꓙꓲˍ ꓟ ꓦꓬꓼ ꓠꓬꓲ ꓠꓬ ꓞꓳ ꓡꓱꓸ ꓦꓬꓼ ꓠꓬꓲ ꓥ ꓡꓳ꓿ ꓞꓲꓼ ꓣꓳˍ ꓕꓯ ꓠꓬ ꓢꓷꓸ ꓢ ꓡꓳ꓿ ꓙꓽ ꓜꓲꓼ ꓠꓲꓹ ꓙꓳˍ ꓡꓳ꓿ ꓢꓷꓸ ꓠꓲꓹ ꓢꓳꓸ ꓠꓲꓹ ꓫꓵˍ ꓟ ꓠꓲꓹ ꓟ ꓙꓳˍ ꓡꓳ꓿ ꓢꓴˍ ꓐꓰ ꓔꓯ ꓡꓰ ꓧꓳ ꓠꓲꓹ ꓟ ꓙꓳˍ ꓡꓳ꓿ ꓪꓴꓽ ꓟꓴ ꓡ ꓟ ꓔꓯ ꓠꓲꓹ ꓫꓵˍ ꓡꓳ꓿ ꓖꓳ ꓡꓱ ꓔ ꓟ ꓪꓴꓸ ꓠꓬꓲ ꓞꓲꓼ ꓣꓳˍ ꓕꓯ ꓢꓷꓸ ꓠꓲꓹ ꓔꓯ ꓕꓲ ꓗꓪꓽ ꓡꓰ ꓕꓲ ꓗꓪꓽ ꓮꓽ ꓘꓶꓸ ꓢꓯꓼ ꓕꓴ ꓤ ꓔꓬ ꓟ ꓥ ꓡꓳ꓿ ꓢꓷꓸ ꓠꓲꓹ ꓢꓷꓸ ꓡ ꓕꓯ ꓠꓬ ꓗꓴꓷꓼ ꓐꓱ ꓶ ꓞꓳ ꓘꓹ ꓐꓱ ꓶ ꓣꓳ ꓫꓵꓽ ꓐꓱ ꓶ ꓙꓲ ꓖꓴ ꓙꓳ ꓢꓴ ꓒꓬꓱꓼ ꓡ ꓡꓳ꓿ ꓣꓳ ꓗꓴꓷꓼ ꓪꓴꓽ ꓟꓴ ꓡ ꓡꓳ꓿ ꓣꓳ ꓜꓲ ꓥ ꓟꓲ ꓪꓴꓽ ꓟꓴ ꓡ ꓡꓳ꓿ ꓕꓱ ꓟ ꓡꓰ ꓐꓰ ꓣꓳ ꓮ-ꓟꓷ-ꓣꓲ-ꓗꓷ ꓗꓴꓷꓼ ꓔꓯ ꓡꓳꓸ ꓠꓬꓲ ꓡꓯ ꓬꓲ ꓪꓽ ꓠꓬ ꓢꓷꓸ ꓠꓲꓹ ꓔꓯ ꓮꓽ ꓘꓶꓸ ꓢꓳ ꓢꓯꓼ ꓕꓴˍ ꓟ ꓪꓴꓸ ꓠꓬꓲ ꓟꓲ ꓠꓯ ꓗꓪ ꓟꓽ ꓓ ꓪꓴꓽ ꓡꓳꓹ ꓬꓰˍ ꓟ ꓮ-ꓟꓷ-ꓣꓲ-ꓗꓷ ꓗꓴꓷꓼ ꓥ ꓡꓳ꓿ ꓮ-ꓟꓷ-ꓣꓲ-ꓗꓷ ꓗꓴꓷꓼ ꓔꓯ ꓮ ꓡꓲ ꓕꓲ ꓗꓴꓷꓼ ꓥ ꓟꓲ ꓔꓯ ꓟꓽ ꓐ ꓡ꓿ ꓮ ꓡꓲ ꓔ ꓠꓲ ꓔꓯ ꓟꓽ ꓐ ꓡ ꓐꓯ ꓠꓬ ꓕꓱ ꓟ ꓠꓬ ꓬꓲ ꓪꓽ ꓞꓲꓼ ꓣꓳˍ ꓟ ꓕꓲ ꓙꓵꓹ ꓗꓪ ꓢꓷꓸ ꓠꓲꓹ ꓔꓯ ꓮꓽ ꓘꓶꓸ ꓢꓯꓼ ꓕꓴ ꓗꓷ ꓟ ꓪꓴꓸ ꓠꓬꓲ ꓮ ꓟꓶ ꓠꓬ ꓬꓲ ꓪꓽ ꓪꓴꓸ ꓓꓴ ꓣꓱꓽ ꓢꓴ ꓮꓽ ꓘꓶꓸ ꓓꓻ ꓡ ꓟ ꓪꓴꓸ ꓠꓬꓲ ꓟꓲ ꓠꓯ ꓗꓪ ꓮꓽ ꓘꓶꓸ ꓪꓴꓽˍ ꓟ ꓗꓴꓷꓼ ꓒꓬꓱꓼ ꓡ ꓟ ꓥ ꓡꓳ꓿ ꓕꓱ ꓟ ꓡꓰ ꓐꓰ ꓥ ꓡꓳ꓿ ꓠꓲꓹ ꓠꓴˍ ꓟ ꓤ ꓠꓴ ꓤ ꓐꓴ ꓣꓳ ꓢꓷꓸ ꓠꓲꓹ ꓢꓳꓸˍ ꓟ ꓕꓲ ꓙꓵꓹ ꓗꓪ ꓫꓸ ꓔꓳ ꓠꓹ ꓟ ꓔ꓿ ꓣꓳ ꓟꓽ ꓢꓷꓸ ꓔ ꓟ ꓔꓯ ꓠꓬ ꓮꓽ ꓘꓶꓸ ꓢꓯꓼ ꓕꓴ꓿ ꓠꓴ ꓟꓽ ꓢꓯꓼ ꓕꓴˍ ꓐꓯ ꓠꓬ ꓠꓴ ꓤꓶꓻ ꓠꓲꓹ ꓗꓪ ꓫꓸ ꓓꓴˍ ꓓꓰꓽ ꓗꓷ ꓡ ꓥꓳ꓿ ꓣꓳ ꓗꓴꓷꓼ ꓐꓱ ꓶ ꓣꓳ ꓫꓵꓽ ꓐꓱ ꓶ ꓪꓴꓽ ꓡ ꓠꓹ ꓟ ꓠꓽ ꓣꓳ ꓚꓲ ꓛꓬ ꓥ ꓟꓲ ꓮꓽ ꓘꓶꓸ ꓢꓯꓼ ꓕꓴ ꓠꓽ ꓔ ꓟ ꓥ ꓡꓳ꓿ ꓕꓱ ꓟ ꓡꓰ ꓐꓰ ꓟꓽ ꓞꓲ ꓮ ꓐꓽ ꓮ ꓟ ꓣꓱꓽ ꓢꓴ ꓐꓴ ꓥ ꓟꓲ ꓚꓳ ꓡꓳ ꓗꓪ ꓔꓬ ꓢꓴ ꓐꓴ ꓥ ꓟꓲ ꓢꓷꓸ ꓠꓲꓹ ꓢꓳ ꓢꓴ ꓔꓯ ꓮꓽ ꓘꓶꓸ ꓢꓯꓼ ꓖꓶ ꓠꓽ ꓔ ꓟ ꓥ ꓡꓳ꓿ ꓟꓬꓽ ꓠꓬꓲ ꓐꓶꓹ ꓠꓬꓲ ꓣꓳ ꓡꓲ ꓢꓴ ꓫꓵꓽ ꓐꓴ ꓢꓷꓸ ꓠꓲꓹ ꓔꓯ ꓮꓽ ꓘꓶꓸ ꓢꓯꓼ ꓕꓴ ꓡꓯ꓿ ꓢꓴ ꓗꓴꓷꓼ ꓪꓴꓽ ꓟꓴ ꓡ ꓟ ꓡꓰ ꓐꓰ ꓣꓳ ꓗꓴꓷꓼ ꓣꓳ ꓫꓵꓽ ꓪꓴꓽ ꓟꓴ ꓡ ꓠꓹ ꓟ ꓐꓱ ꓶ ꓠꓽ ꓣꓳ ꓢꓯꓼ ꓕꓴ ꓠꓽ ꓔ ꓟ ꓥ ꓡꓳ꓿ ꓠ ꓡꓳ ꓘꓳ ꓣꓴ ꓙ ꓢꓴ ꓐꓴ ꓔꓯ ꓮꓽ ꓘꓶꓸ ꓫꓸ ꓟꓳ ꓪ꓿ ꓮꓽ ꓙꓵ ꓢꓴ ꓧꓪ ꓧꓪ ꓔꓬ꓿